ꓠꓲꓹ ꓠꓵˍ ꓟ ꓬꓲꓼ ꓤ ꓠꓬꓲ ꓤ ꓐꓴ꓾ ꓠꓲꓹ ꓟꓲ ꓠꓬ ꓥꓪ ꓝꓲꓸ ꓛꓬ ꓠꓲ ꓔ ꓗꓪ ꓗꓽ ꓠꓯꓸˍ ꓟ ꓣꓳ ꓡꓲ ꓢꓴ ꓫꓵꓽ ꓡꓲ ꓢꓴ ꓤ ꓠꓱ ꓐꓴ ꓔ ꓗꓪ ꓗꓽ ꓠꓯꓸˍ ꓟ ꓠꓲꓹ ꓟ ꓓꓵꓽ ꓢꓴ ꓮ ꓡꓲ ꓐꓰ ꓔꓳꓹ ꓪ ꓑꓳꓸ ꓟ ꓘꓴ ꓠꓯꓸꓼ ꓗꓪ ꓮ ꓡꓲ ꓐꓰ ꓔꓳꓹ ꓠꓬꓲ ꓬꓲ ꓠꓲꓹ ꓒ ꓕꓲ ꓗꓪ ꓛꓲ ꓡꓰ ꓠꓹ ꓟ ꓬꓲ ꓫꓬꓼ ꓙꓳ ꓡꓰ ꓠꓹ ꓟ ꓮ ꓣꓳ ꓮ ꓡꓲ ꓐꓰ ꓗꓽ ꓠꓬ ꓮ ꓡꓲ ꓐꓰ ꓗꓽ ꓠꓬ ꓐꓯ ꓟ ꓔꓯ ꓟꓳꓸ ꓟꓸ ꓡ ꓟ ꓬꓰ ꓥꓳ ꓥ꓿ ꓣꓳ ꓠꓲꓹ ꓟ ꓓꓵꓽ ꓢꓴ ꓥꓳ ꓐꓯ ꓠꓬ ꓣꓳ ꓕꓳ ꓟ ꓔꓯ ꓔꓱꓹ ꓠꓬꓲ ꓢꓲ ꓠꓬꓲ ꓢꓳ ꓓꓴ ꓬꓰ ꓡꓯ ꓥ꓿ ꓣꓳ ꓗꓽ ꓠꓯꓸ ꓮ ꓡꓲ ꓐꓯ ꓔꓳꓹ ꓟ ꓗꓴꓸ ꓡꓰ ꓢꓴ ꓬꓲ ꓕꓸ ꓠꓬꓲ ꓫꓵꓽ ꓗꓪ ꓐꓰ ꓠꓬꓲ ꓟꓸ ꓖꓶ ꓟ ꓬꓰ ꓥꓳ ꓥ꓿ ꓬꓲ ꓪꓴꓸ ꓕꓲ ꓫꓵꓽ ꓠꓬ ꓣꓳ ꓕꓲ ꓡꓰ ꓔꓳꓹ ꓣꓴˍ ꓟ ꓠꓬꓲ ꓕꓲ ꓫꓵꓽ ꓕꓲ ꓥꓳ ꓟꓯ ꓮ ꓟꓳꓸ ꓟꓳꓻ ꓗꓪ ꓬꓲ ꓒ ꓠꓬꓲ ꓕꓳ ꓛꓲ ꓟ ꓕꓲ ꓠꓬꓲ ꓫꓵꓽ ꓗꓪ ꓐꓰ ꓠꓬꓲ ꓟꓸ ꓖꓶ ꓟ ꓬꓰ ꓥꓳ ꓥ꓿ ꓬꓲ ꓪꓴꓸ ꓕꓲ ꓫꓵꓽ ꓠꓬ ꓡꓯꓼ ꓶꓸ ꓐ ꓟ ꓮꓽ ꓤ ꓕꓯꓽ ꓢꓲ ꓠꓬꓲ ꓡꓯꓼ ꓶꓸ ꓐ ꓟ ꓑꓰꓽ ꓝꓲ ꓢꓲ ꓚꓳ ꓥ꓿ ꓠꓬꓲ ꓫꓵꓽ ꓕꓲ ꓫꓵꓽ ꓠꓬ ꓡꓯꓼ ꓶꓸ ꓐ ꓟ ꓕꓲ ꓧꓪ ꓕꓯ ꓡꓯꓼ ꓶꓸ ꓐ ꓟ ꓗ ꓑꓰꓽ ꓑꓰꓽ ꓝꓲ ꓗꓴ ꓓꓵꓽ ꓪ ꓔꓲ ꓗ ꓚꓳ ꓬꓲ ꓠꓻ ꓐ ꓢ ꓥꓳ ꓐꓯ ꓠꓬ ꓕꓲ ꓟꓳꓼ ꓟꓽ ꓞꓲꓼ ꓒ ꓪ ꓡꓰ ꓠꓹ ꓟ ꓮ ꓔꓯ ꓡꓰ ꓟꓳꓼ ꓕꓯ ꓡꓯꓼ ꓶꓸ ꓐ ꓗ ꓑꓰꓼ ꓑꓰꓽ ꓝꓲ ꓡꓲ ꓠꓻ ꓐ ꓡꓲ ꓪ ꓑꓰ ꓥꓳ ꓐꓯ ꓠꓬ ꓣꓳ ꓢꓲ ꓒꓬꓽ ꓥ ꓥ ꓢꓲ ꓜꓲ ꓪ ꓔ ꓗꓪ ꓞꓳ ꓠꓬꓲ ꓑꓰꓽ ꓶ ꓓ ꓥꓳ꓿ ꓪ ꓔꓯ ꓐꓰ ꓮ ꓣꓳ ꓟꓳꓼ ꓟꓽ ꓞꓲ ꓪ ꓑꓰꓽ ꓬꓯꓼ ꓡꓰ ꓝꓲ ꓥ꓿ ꓠꓻ ꓐ ꓥꓳ ꓐꓯ ꓠꓬ ꓣꓳ ꓬꓲ ꓠꓲ ꓪ ꓗꓽ ꓠꓬ ꓓ ꓪ ꓥ ꓡꓰ ꓮ ꓐꓯ ꓠꓬ ꓬꓲ ꓠꓲ ꓪ ꓗꓽ ꓠꓬ ꓟꓯ ꓔ ꓗꓪ ꓡꓳ꓿ ꓠꓻ ꓐ ꓥꓪ ꓪ ꓑꓰ ꓥꓳ ꓐꓯ ꓠꓬ ꓣꓳ ꓡꓲ ꓢꓴ ꓤ ꓠꓱ ꓐꓴ ꓕꓳ ꓟ ꓔꓯ ꓔꓱꓹ ꓠꓬꓲ ꓠꓬꓲ ꓥ꓿ ꓗꓽ ꓠꓯꓸ ꓟꓽ ꓗꓴ ꓢꓴ ꓠꓬ ꓗꓽ ꓠꓯꓸ ꓗꓴ ꓡꓰ ꓠꓹ ꓟ ꓮ ꓡꓲ ꓐꓲ ꓠꓬꓲ ꓢꓳꓼ ꓠꓹ ꓟ ꓣꓳ ꓔꓯ ꓮ ꓤ ꓤ ꓫꓵꓽ ꓫꓬ ꓐꓰ ꓟꓸ ꓡ ꓖꓶ ꓟ ꓬꓰ ꓥꓳ꓿ ꓮ ꓣꓳ ꓕꓳ ꓟ ꓔꓯ ꓟꓳꓻ ꓡꓰ ꓕꓶꓻ ꓠꓬ ꓥ ꓗꓽ ꓠꓯꓸ ꓟꓽ ꓗꓴ ꓢꓴ ꓦꓶ ꓫꓵꓽ ꓫꓬ ꓐꓰ ꓮ ꓤ ꓐꓰ ꓔꓱꓹ ꓠꓬꓲ ꓢꓲ ꓠꓬꓲ ꓢꓳꓼ ꓣꓴ ꓓꓵ ꓡꓯ ꓥ ꓡꓲ ꓢꓴ ꓤ ꓠꓱ ꓕꓶ ꓥ꓿ ꓮ ꓟ ꓠꓬ ꓕꓳ ꓛꓰꓽ ꓟ ꓬꓲ ꓫꓴꓸ ꓪꓴꓸ ꓕꓲ ꓫꓵꓽ ꓥ꓿ ꓮ ꓡꓲ ꓐꓰ ꓢꓳꓼ ꓪ ꓐꓴ ꓟ ꓕꓲ ꓝꓮꓲ ꓠꓬꓲ ꓠꓻ ꓐ ꓠꓬꓲ ꓥꓳ ꓐꓯ ꓠꓬ ꓣꓳ ꓮ ꓡꓲ ꓐꓰ ꓒ ꓪ ꓮ ꓔꓯ ꓡꓰ ꓟꓳꓻ ꓐꓰ ꓒ ꓥ꓿ ꓢ ꓪ ꓑꓰ ꓡ ꓥꓳ ꓐꓯ ꓠꓬ ꓣꓳ ꓮ ꓟꓳꓸ ꓟꓳ ꓮ ꓡꓲ ꓒ ꓛꓰ꓿ ꓡꓲ ꓪ ꓒ ꓑꓰ ꓡ ꓥꓳ ꓐꓯ ꓠꓬ ꓣꓳ ꓢꓲ ꓜꓲ ꓥ ꓥ ꓮ ꓡꓲ ꓫꓵꓽ ꓪ ꓥ ꓮ ꓕꓲ ꓡꓰ ꓒ ꓓꓴ ꓒ ꓢꓳ ꓓꓴ ꓬꓰ ꓥꓳ ꓥ꓿ ꓐꓯ ꓠꓬ ꓠꓻ ꓐ ꓥꓪ ꓪ ꓑꓰ ꓡ ꓥꓳ ꓐꓯ ꓠꓬ ꓣꓳ ꓬꓲ ꓠꓲ ꓗꓪ ꓗꓽ ꓠꓯꓹ ꓓꓻ ꓥ꓿ ꓮ ꓡꓲ ꓐꓰ ꓕꓳ ꓪ ꓐꓹ ꓟ ꓣꓳ ꓡꓯꓼ ꓶꓸ ꓐ ꓟ ꓧꓶꓸ ꓕꓯ ꓒ ꓠꓬꓲ ꓡꓯꓼ ꓶꓸ ꓐ ꓟ ꓔ ꓗꓪ ꓡ ꓠꓬꓲ ꓛꓰꓽ ꓟ ꓥ꓿ ꓮ ꓕꓲ ꓡꓰ ꓬꓲ ꓪ ꓥꓳ ꓥ꓿ ꓔ ꓗꓪ ꓗꓽ ꓠꓬ ꓟ ꓔꓯ ꓟꓳꓻ ꓠꓲꓹ ꓟ ꓓꓵꓽ ꓢꓴ ꓐꓱ ꓶ ꓠꓬ ꓣꓳ ꓢꓳ ꓣꓴ ꓓꓴ ꓬꓰ ꓡꓯ ꓥ꓿ ꓣꓳ ꓬꓲ ꓧꓹ ꓐꓰ ꓡꓳꓸ ꓢꓲ ꓠꓬꓲ ꓮ ꓟ ꓝꓲ ꓛꓬ ꓟꓲ ꓕꓱ ꓗꓪ ꓟꓳꓻ ꓡꓰ ꓢꓴ ꓢꓳ ꓟꓶ ꓡꓰ ꓚꓰ ꓡꓯ ꓥ꓿